ꓮꓽ ꓙꓵ ꓢꓴ ꓧꓪ ꓧꓪ ꓶꓼ ꓜꓴ ꓫꓱꓹ ꓜꓴˍ ꓟ ꓦꓬꓼ ꓠꓬꓲ ꓒꓱ ꓡ ꓚꓰ꓿ ꓪꓴ-ꓢ ꓐꓯ ꓘꓶꓽ ꓗꓪ ꓐꓰ ꓢꓯꓼ ꓜꓴ ꓠꓹ ꓟ ꓬꓲ ꓙꓲ ꓘꓳ ꓣꓴ ꓟꓶˍ ꓠꓬꓲ ꓪꓴ-ꓢ ꓔꓯ ꓫꓸ ꓟꓳˍ ꓡꓳ꓿ ꓪꓴ-ꓢ ꓐꓯ ꓘꓶꓽ ꓗꓪ ꓐꓰ ꓢꓯꓼ ꓜꓴ ꓠꓹ ꓟ ꓐꓱ ꓶ ꓟꓸ ꓟꓲ ꓕꓲ ꓝꓲ ꓔꓯ ꓵ ꓠꓲꓹ ꓫꓵˍ ꓡꓳ꓿ ꓬꓳ-ꓐꓰ ꓕꓳ ꓶ 1 ꓕꓱ ꓟ 8 ꓝꓲ ꓗꓪ ꓬꓲ ꓧꓪꓽ ꓧꓪꓽ ꓡꓰ ꓢ-ꓓꓯ ꓔꓯ ꓥꓪ ꓚꓳ ꓑꓸ ꓬꓳ-ꓐꓰ ꓔꓯ ꓠꓴ ꓓꓵꓽ ꓙꓽ ꓠꓬꓲ ꓗꓳ ꓪ꓿ ꓮ ꓡꓲꓳ ꓐꓯ ꓠꓬ ꓟꓲ ꓠꓯ ꓗꓪ ꓬꓲ ꓡꓰ ꓐꓰ ꓥꓶˍ ꓟ ꓔꓯ ꓧꓹ ꓙꓰ ꓢꓲ ꓓꓰ ꓖꓴ ꓟꓽ ꓙꓳ ꓟ ꓐꓰ ꓠꓲꓹ ꓟ ꓔꓱꓹ ꓢꓲ ꓪꓴ-ꓢ ꓔꓯ ꓙꓳ ꓒꓵꓽ ꓢꓴ ꓠꓱꓸ ꓐꓯꓼ ꓕꓲ ꓣꓳˍ ꓟꓲ ꓟꓽ ꓙꓳ ꓐꓯˍ ꓡꓳ꓿ ꓵ ꓗꓷ ꓟ ꓪꓴ-ꓢ ꓐꓯ ꓘꓶꓽ ꓑ ꓙꓽ ꓢꓴ ꓮꓽ ꓙꓵ ꓢꓴ ꓕꓯꓽ ꓢꓲ ꓗꓪ ꓦ ꓗꓪ ꓟ ꓶꓼ ꓤ ꓫꓱꓹ ꓤ ꓘꓳ ꓣꓴ ꓟꓶ ꓡꓰ ꓚꓰ꓿ ꓐꓯ ꓘꓶꓽ ꓕꓱ ꓟ ꓗꓪ ꓐꓰ ꓕꓲ ꓟꓳꓼ ꓣꓴ ꓔ ꓟ ꓠꓬ ꓢ-ꓓꓯ ꓟꓲꓽ ꓙꓬ ꓗꓪ ꓥꓪ ꓔꓯ ꓓꓳꓹ ꓟꓴ ꓢꓴ ꓪꓴ-ꓢ ꓐꓰ ꓐꓯ ꓢꓲ ꓕꓲ ꓟꓳꓼ ꓣꓴ ꓢꓲ ꓠꓬꓲ ꓢꓯꓼ ꓖꓶ ꓠꓲꓹ ꓫꓵˍ ꓟ ꓥ ꓡꓳ꓿ ꓢꓲꓽ ꓫꓬ ꓕꓳ ꓗꓪ ꓪꓴ-ꓢ ꓗꓪ ꓐꓰ ꓞꓳ ꓤ ꓔꓯ ꓓꓳꓹ ꓟꓴ ꓔ ꓟ ꓐꓯ ꓘꓶ ꓮꓽ ꓟꓬꓹ ꓐꓰ ꓟꓽ ꓙꓳ꓿ ꓖꓳ ꓡꓱ ꓥ ꓟꓲ ꓬꓳ-ꓐꓰ ꓔꓯ ꓠꓬ ꓪꓴ-ꓢ ꓬꓲ ꓚꓲ ꓛꓬ ꓗꓪ ꓐꓰ ꓢ-ꓓꓯ ꓟꓲꓽ ꓙꓬ ꓗꓪ ꓓꓳꓹ ꓟꓴ ꓔ ꓟ ꓔꓯ ꓡꓳꓸ ꓟꓳˍ ꓡꓳ꓿ ꓬꓳ-ꓐꓰ ꓙ ꓖꓴ ꓔꓯ ꓣꓳ ꓓꓵꓽ ꓙ ꓠꓬꓲ ꓓꓴ ꓠꓬꓲꓽ ꓫꓵꓽ ꓙꓳˍ ꓡꓳ꓿ ꓕꓲ ꓫꓵꓽ ꓠꓬ ꓬꓳ-ꓐꓰ ꓕꓲ ꓛꓱꓽ ꓗꓪ ꓔꓬ ꓢꓲ ꓬꓲ ꓙꓵꓻ ꓠꓲꓹ ꓔꓯ ꓓꓵꓽ ꓙ ꓠꓬꓲ ꓠꓹ ꓟ ꓐꓰ ꓠꓬꓲꓽ ꓟ ꓕꓯ ꓟ ꓠꓬ ꓪꓴ-ꓢ ꓔꓯ ꓟꓳꓸ ꓔꓬ ꓢꓲ ꓬꓳ-ꓐꓰ ꓔꓯ ꓕꓱ ꓘꓶꓻ ꓛꓲ ꓓꓳꓹ ꓟꓴ ꓠ ꓛꓲ ꓒꓱꓼ ꓡ ꓟ ꓠꓬ ꓮ ꓡꓲ ꓫꓵꓽ ꓗꓪ ꓐꓰ ꓥ ꓐꓰ ꓐꓯˍ ꓟ ꓔꓯ ꓣꓳ ꓓꓵꓽ ꓙ ꓠꓬꓲ ꓠꓹ ꓟ ꓥ ꓡꓳ꓿ ꓬꓳ-ꓐꓰ ꓠꓬꓲ ꓖꓴ ꓗꓪ ꓔꓬ ꓢꓲ ꓠꓬꓲ ꓣꓳ ꓓꓵꓽ ꓙ ꓠꓬꓲ ꓕꓯ ꓬꓳ-ꓐꓰ ꓕꓱ ꓕꓲ ꓣꓳ ꓠꓬ ꓪꓴ-ꓢ ꓡꓰ ꓠꓲꓹ ꓘꓪ ꓫꓵꓻ ꓢꓲ ꓓꓳꓹ ꓟꓴ ꓖꓶ ꓠ ꓛꓲ ꓥ ꓕꓯ ꓠꓽ ꓬꓲ ꓙꓵꓻ ꓠꓲꓹ ꓕꓱ ꓟ ꓮ ꓡꓲ ꓘꓶꓻ ꓛꓲ ꓙꓳ ꓢꓴ ꓕꓲ ꓣꓳ ꓥ ꓟ ꓔꓯ ꓣꓳ ꓡꓳꓸ ꓟꓳ ꓓꓻˍ ꓡꓳ꓿ ꓪꓴ-ꓢ ꓡꓰ ꓬꓲ ꓔꓯ ꓓꓳꓹ ꓟꓴ ꓔ ꓟ ꓐꓯ ꓘꓶ ꓔꓯ ꓡꓳꓸ ꓠꓬꓲ ꓕꓯ ꓥ ꓟꓲ ꓕꓱ ꓡꓱ ꓐꓯ ꓔ ꓡꓳ꓿ ꓥꓶˍ ꓟ ꓔꓯ ꓐꓰ ꓧꓹ ꓙꓰ ꓢꓲ ꓓꓰ ꓖꓴ ꓟꓽ ꓙꓳ ꓟ ꓐꓰ ꓠꓲꓹ ꓟ ꓔꓱꓹ ꓢꓲ ꓪꓴ-ꓢ ꓔꓯ ꓙꓳ ꓒꓵꓽ ꓢꓴ ꓐꓰ ꓐꓯ ꓔ ꓟ ꓕꓯ ꓢꓲ ꓬꓲ ꓡꓰ ꓐꓰ ꓫꓵꓽ ꓠꓱꓸ ꓐꓯꓼ ꓕꓲ ꓣꓳˍ ꓟꓲ ꓟꓽ ꓙꓳ ꓐꓰ ꓪꓴ-ꓢ ꓡꓰ ꓐꓯ ꓔ ꓟ ꓔꓯ ꓡꓳꓸ ꓠꓬꓲ ꓕꓯ ꓬꓳ-ꓐꓰ ꓠꓯꓸꓼ ꓗꓪ ꓠꓬ ꓪꓴ-ꓢ ꓠꓱꓹ ꓟ ꓮꓽ ꓙꓵ ꓐꓲ ꓞꓹ ꓟ ꓑꓶꓸ ꓓꓴ ꓥ ꓡꓳ꓿ ꓕꓱ ꓟ ꓑꓶꓸ ꓓꓴ ꓪꓴ-ꓢ ꓡꓰ ꓬꓳ-ꓐꓰ ꓔꓯ ꓓꓳꓹ ꓟꓴˍ ꓟ ꓥ ꓡꓳ꓿ ꓓꓳꓹ ꓟꓴˍ ꓟ ꓕꓱ ꓟ ꓥ ꓟꓲ ꓞꓳ ꓜꓴꓻ ꓢꓴ ꓟꓲꓽ ꓙꓬ ꓗꓪ ꓢ-ꓓꓯ ꓟꓲꓽ ꓙꓬ ꓗꓪ ꓓꓳꓹ ꓟꓴ ꓔ ꓟ ꓔꓯ ꓡꓳꓸ ꓟꓳ ꓪ ꓓꓻˍ ꓡꓳ꓿ ꓢ-ꓓꓯ ꓟꓲꓽ ꓙꓬ ꓗꓪ ꓪꓴ-ꓢ ꓠꓬ ꓬꓳ-ꓐꓰ ꓔꓯ ꓓꓳꓹ ꓟꓴˍ ꓟ ꓐꓰ ꓫꓱꓸ ꓖꓶˍ ꓟ ꓠꓬꓲꓽ ꓫꓵꓽ ꓡꓱꓸꓼ ꓬꓰ ꓖꓶˍ ꓡꓳ ꓐꓰ ꓢꓲ ꓪꓽ ꓓꓻˍ ꓡꓳ꓿ ꓪꓴ-ꓢ ꓠꓬ ꓬꓳ-ꓐꓰ ꓙꓵꓻ ꓠꓲꓹ ꓔꓯ ꓠꓲꓹ ꓘꓪꓽ ꓫꓵˍ ꓡꓳ꓿ ꓦ ꓡꓱ ꓐꓳˍ ꓡꓳ꓿ ꓖꓳ ꓡꓱ ꓠꓬ ꓬꓳ-ꓐꓰ ꓬꓲ ꓮꓸ ꓫꓵ ꓑꓶꓸ ꓓꓴ ꓪꓴ-ꓢ ꓡꓰ ꓓꓳꓹ ꓟꓴ ꓒꓵꓽˍ ꓟ ꓡ ꓞꓳ ꓒꓱ ꓡ ꓐꓯ ꓠꓬ ꓪꓴ-ꓢ ꓔꓯ ꓙꓵꓻ ꓔ ꓟ ꓬꓲ ꓙꓵꓻ ꓠꓲꓹ ꓕꓱ ꓟ ꓠꓬ ꓧꓪꓸ ꓛꓲ ꓔꓬ ꓟ ꓙꓵꓻ ꓠꓲꓹ ꓗꓪ ꓐꓰ ꓙꓵꓻˍ ꓟ ꓑꓶꓸ ꓓꓴ ꓥ ꓡꓳ꓿ ꓬꓲ ꓙꓵꓻ ꓠꓲꓹ ꓔꓯ ꓟꓽ ꓫꓬ ꓟ ꓮꓸ ꓔꓲꓸˍ ꓟꓲ ꓟꓽ ꓠꓷꓼ ꓡꓰ ꓝꓲ ꓟ ꓡꓰ ꓐꓰ ꓬꓲ ꓦꓲ ꓘꓴꓽ ꓡ ꓞꓳ ꓐꓴ ꓙꓵꓻ ꓠꓲꓹ ꓔꓯˍ ꓟꓲ ꓬꓲˍ ꓡꓰ ꓐꓰ ꓙꓵꓻ ꓝꓲ ꓠꓲꓹ ꓫꓵ ꓢꓴ ꓕꓱ ꓣꓳ ꓥ ꓟ ꓔꓯ ꓔꓳꓸ ꓟꓳꓻ ꓪ ꓓꓻˍ ꓡꓳ꓿ ꓬꓳ-ꓐꓰ ꓕꓳ 1 ꓕꓱ ꓟ 5 ꓝꓲꓸ ꓗꓪ ꓠꓬ ꓖꓳ ꓡꓱ ꓠꓬ ꓜꓽ ꓠꓬꓲ ꓓꓳ ꓠꓬꓲ ꓬꓰˍ ꓟ ꓦꓬꓼ ꓠꓬꓲ ꓗꓳꓸ ꓗꓷ ꓠꓬ ꓬꓳ-ꓐꓰ ꓡꓰ ꓬꓲ ꓪꓽ ꓔꓯ ꓘꓴꓻ ꓔꓯꓹ ꓡ ꓢꓲ ꓬꓲ ꓪꓽ ꓔꓯ ꓢꓲꓽ ꓫꓬ ꓡꓰ ꓝꓲˍ ꓡꓳ꓿ ꓬꓳ-ꓐꓰ ꓠꓽ ꓠꓯꓼ ꓠꓯꓸ ꓔꓴ ꓢꓲ ꓬꓲ ꓪꓽ ꓮꓽ ꓙꓵ ꓢꓴ ꓱ ꓟꓬꓱ ꓔꓯ ꓞꓳ ꓢꓲ ꓠꓬꓲ ꓞꓴ ꓔꓲ ꓓꓴ ꓔꓲ ꓖꓶˍ ꓡꓳ꓿ ꓮ ꓡꓲꓳ ꓐꓯ ꓠꓬ ꓬꓳ-ꓐꓰ ꓡꓰ ꓮꓽ ꓧꓪꓹ ꓥꓪ ꓤ ꓐꓴ ꓠꓬ ꓚꓴꓲ ꓬꓰ ꓗꓷ ꓢꓲ ꓠꓲꓹ ꓟ ꓠꓯꓸꓼ ꓗꓪ ꓪꓴ-ꓢ ꓔꓯ ꓙꓱꓽ ꓗꓷ ꓟꓽ ꓢꓷꓸ ꓐꓯˍ ꓡꓳ꓿ ꓖꓳ ꓡꓱ ꓢꓲ ꓬꓳ-ꓐꓰ ꓠꓬ ꓟꓽ ꓠꓽ ꓠ ꓕꓱ ꓡꓱ ꓬꓰˍ ꓡꓳ ꓐꓰ ꓟꓸ ꓖꓶ ꓔ ꓟ ꓔꓯ ꓔꓱꓹ ꓟꓳ ꓪ ꓓꓻ꓿ ꓬꓲ ꓤ ꓠꓱ ꓐꓴ ꓙꓵꓻ ꓠꓲꓹ ꓚꓱꓹ ꓔꓯ ꓟꓳꓸ ꓗꓪ ꓪꓴ-ꓢ ꓔꓯ ꓟꓽ ꓛ ꓡꓰ ꓠꓹ ꓟ ꓤ ꓠꓱ ꓐꓴ ꓕꓯꓽ ꓢꓲ ꓗꓪ ꓤ ꓟꓳ ꓢꓸ ꓔꓬ ꓟ ꓠꓬ ꓬꓳ-ꓐꓰ ꓬꓲ ꓙꓵꓻ ꓠꓲꓹ ꓕꓱ ꓟ ꓑꓶꓸ ꓓꓴ ꓥ ꓡꓳ꓿ ꓬꓲ ꓙꓵꓻ ꓠꓲꓹ ꓔꓯ ꓟꓽ ꓫꓬ ꓟ ꓮꓸ ꓔꓲꓸˍ ꓟꓲ ꓠꓷꓼ ꓡꓰ ꓝꓲ ꓠꓲꓹ ꓟꓽ ꓫꓵ ꓟ ꓡ ꓞꓳ ꓕꓲ ꓣꓳ ꓥ ꓟ ꓔꓯ ꓔꓱꓹ ꓟꓳ ꓪ ꓓꓻˍ ꓡꓳ꓿ ꓬꓳ-ꓐꓰ ꓬꓲ ꓙꓵꓻ ꓠꓲꓹ ꓠꓬ 1 ꓘꓳ-ꓡꓱ-ꓕꓳ ꓕꓳ ꓶ 13 ꓕꓱ ꓟ 4 ꓝꓲꓸ ꓗꓪ ꓐꓰ 8 ꓝꓲꓸ ꓠꓯꓸꓼ ꓗꓪ ꓓꓻˍ ꓟ ꓐꓯ ꓘꓶ ꓐꓰ ꓪꓽ ꓡꓯꓽ ꓘꓳˍ ꓡꓳ꓿ ꓖꓳ ꓗꓪ ꓠꓬ ꓕꓱ ꓡꓱ ꓐꓯˍ ꓡꓳ꓿ ꓠꓱ ꓠꓲꓹ ꓠꓬ ꓠꓲꓹ ꓟ ꓫꓵ ꓢꓲ ꓠꓲꓹ ꓟ ꓙꓲˍ ꓡꓳ꓿ ꓠꓱ ꓠꓲꓹ ꓠꓬ ꓟꓽ ꓟꓬ ꓦꓯꓸ ꓟꓽ ꓘꓶꓽ ꓘꓹ ꓟꓲ ꓓꓳꓽˍ ꓟꓲ ꓟꓽ ꓧꓪ ꓡꓳꓸ ꓟꓽ ꓐꓲ ꓟ ꓟꓽ ꓬꓰ ꓚꓲ ꓛꓬ ꓐꓱ ꓶ ꓙꓲ ꓖꓴ ꓟꓽ ꓧꓪ ꓟꓽ ꓠꓲꓹ ꓜꓲ ꓠꓲꓹ ꓟ ꓗꓪ ꓟꓽ ꓙꓲ ꓟ ꓟꓽ ꓗꓷ ꓔ ꓟꓽ ꓙꓲ ꓫꓬ ꓟ ꓔꓯ ꓟꓽ ꓗꓹ ꓛꓲ ꓔꓱꓹˍ ꓟ ꓔꓯ ꓡꓰ ꓗꓹ ꓛꓲˍ ꓡꓳ꓿ ꓮꓸ ꓫꓵ ꓔꓯˍ ꓟꓲ ꓠꓲꓹ ꓟ ꓫꓵˍ ꓡꓳ꓿ ꓮ ꓡꓲ ꓗꓷ ꓡꓰˍ ꓟꓲ ꓙꓲˍ ꓡꓳ꓿ ꓮꓸ ꓫꓵ ꓗꓪˍ ꓟꓲ ꓥꓳ ꓡꓳꓸˍ ꓡꓳ꓿ ꓮꓸ ꓫꓵ ꓔꓯˍ ꓟꓲ ꓜꓲꓽˍ ꓡꓳ꓿ ꓬꓳ-ꓐꓰ ꓔꓯ ꓪꓴ-ꓢ ꓡꓰ ꓓꓳꓹ ꓟꓴ ꓖꓶ ꓔ ꓟ ꓠꓬ ꓮꓽ ꓟꓬꓹ ꓐꓰ ꓙꓳˍ ꓟ ꓔꓯ ꓔꓱꓹ ꓟꓳ ꓪ ꓓ꓿ 1 ꓘꓳ ꓡꓱ ꓕꓴ ꓕꓳ 13 ꓕꓱ ꓠꓯꓸꓼ ꓗꓪ ꓐꓯˍ ꓟ ꓐꓯ ꓘꓶ ꓮꓽ ꓙꓵ ꓥ ꓟꓲ ꓬꓳ-ꓐꓰ ꓬꓲ ꓤꓶꓻ ꓠꓯꓸꓼ ꓗꓪ ꓮꓽ ꓙꓵ ꓒꓵꓽ ꓞꓳ ꓔꓬ ꓟ ꓔꓯ ꓔꓱꓹ ꓟꓳ ꓪ ꓓꓻˍ ꓡꓳ꓿ ꓬꓳ-ꓐꓰ ꓕꓳ ꓶ 23 ꓕꓱ ꓟ 10 ꓝꓲꓸ ꓗꓪ ꓠꓬ ꓖꓳ ꓡꓱ ꓥ ꓟꓲ ꓥꓪ ꓙꓲˍ ꓟ ꓚꓱꓹ ꓔꓯ ꓬꓲ ꓢꓲˍ ꓡꓳ꓿ ꓬꓲ ꓡꓰ ꓥꓪ ꓔꓯ ꓤꓹ ꓠꓬꓲ ꓓꓳ ꓡꓰ ꓕꓯ ꓥꓪ ꓠꓬ ꓫꓵꓻ ꓫꓬꓼ ꓡꓰ ꓐꓰ ꓒꓱꓼ ꓡ ꓥꓳ ꓐꓰ ꓐꓯ ꓔ ꓟ ꓔꓯ ꓡꓳꓸ ꓠꓬꓲˍ ꓕꓯ ꓬꓳ-ꓐꓰ ꓠꓬ ꓪꓴ-ꓢ ꓔꓯ ꓙꓲˍ ꓟ ꓙꓵꓻ ꓠꓲꓹ ꓚꓱꓹ ꓕꓱ ꓟ ꓔꓯ ꓬꓲ ꓜꓲ ꓐꓰ ꓜꓽ ꓜꓲꓼ ꓢꓴ ꓕꓲ ꓣꓳ ꓥ ꓟ ꓡꓳꓸ ꓓꓳ ꓡ ꓡꓳ꓿ ꓬꓲ ꓙꓵꓻ ꓠꓲꓹ ꓔꓯ ꓬꓲ ꓫ ꓒꓵꓽ ꓗꓴꓸ ꓢꓴ ꓕꓲ ꓣꓳ ꓥ ꓡꓳ ꓐꓰ ꓡꓳꓸ ꓟꓳ ꓪ ꓓ꓿ 19 ꓕꓱ ꓟ 25 ꓝꓲꓸ ꓗꓪ ꓠꓬ ꓮ ꓡꓲꓳ ꓐꓯ ꓠꓬ ꓥꓪ ꓔꓯ ꓢꓳꓹ ꓣꓴ ꓢꓲ ꓒꓽ ꓢꓯꓸ ꓔꓬ ꓡꓳ ꓐꓰ ꓥꓪ ꓢꓲˍ ꓡꓳ꓿ ꓬꓲ ꓠꓬ ꓡꓳꓹ ꓬꓰˍ ꓕꓯ ꓟꓲ ꓠꓯ ꓗꓪ ꓦꓰꓼ ꓡ ꓥꓳ ꓐꓰ ꓕꓲ ꓘꓶꓽ ꓐꓯ ꓔ ꓟ ꓔꓯ ꓔꓱꓹ ꓟꓳ ꓪ ꓓ꓿ ꓬꓳ-ꓐꓰ ꓬꓲ ꓦꓬꓼ ꓠꓬꓲ ꓗꓪ ꓬꓲ ꓙꓵꓻ ꓠꓲꓹ ꓡꓰ ꓐꓰ ꓪꓴ-ꓢ ꓔꓯ ꓙꓵꓻ ꓐ ꓡ ꓢꓴ ꓠꓬ ꓮꓽ ꓡ ꓟꓽ ꓙꓳ ꓓꓴ꓿ ꓬꓲ ꓠꓬ ꓒꓱꓼ ꓡ ꓠ ꓗꓹ ꓟ ꓔꓯ ꓬꓲ ꓟꓬ ꓢꓲꓽ ꓗꓪ ꓐꓰ ꓟꓳꓻ ꓗꓷ ꓟ ꓡꓰ ꓐꓰ ꓐꓯ ꓓꓳ ꓡ ꓔ ꓟ ꓔꓯ ꓡꓳꓸ ꓟꓳ ꓪ ꓓꓻˍ ꓡꓳ꓿ ꓬꓲ ꓕꓱ ꓡꓱ ꓐꓰ ꓙꓵꓻ ꓐ ꓡ ꓟ ꓑꓶꓸ ꓓꓴˍ ꓟꓲ ꓬꓲ ꓙꓵꓻ ꓠꓲꓹ ꓔꓯ ꓬꓲ ꓒꓵꓽˍ ꓟ ꓚꓬꓹ ꓔ ꓢꓲ ꓫ ꓒꓵꓽˍ ꓟ ꓗꓪ ꓐꓰ ꓪꓴ-ꓢ ꓡꓰ ꓓꓳꓹ ꓟꓴ ꓖꓶˍ ꓟ ꓟꓶˍ ꓡꓳ ꓐꓰ ꓢꓷꓸ ꓪ ꓓꓻˍ ꓡꓳ꓿ ꓪꓴ-ꓢ ꓡꓰ ꓬꓳ-ꓐꓰ ꓔꓯ ꓓꓳꓹ ꓟꓴ ꓖꓶ ꓔ ꓟ ꓡꓲ ꓘꓶꓽ ꓠꓯꓸꓼ ꓗꓪ ꓠꓬꓲꓽ ꓘꓶꓽ ꓕꓲ ꓘꓶꓽ ꓥ ꓟ ꓓꓰ ꓖꓴ ꓟꓽ ꓙꓳ ꓐꓰ ꓐꓯˍ ꓟ ꓖꓳ ꓕꓲ ꓘꓶꓽ ꓔꓯ ꓠꓬ ꓠꓲꓹ ꓘꓪ ꓫꓵ ꓓꓴ ꓮꓽ ꓘꓶꓸ ꓙꓳˍ꓿ ꓬꓲ ꓡ ꓞꓳ ꓕꓲ ꓤꓶꓻ ꓡꓱꓸꓼ ꓣꓱꓽ ꓗꓳꓸ ꓡ ꓟ ꓠꓬ ꓪꓴ-ꓢ ꓟꓲꓽ ꓙꓬ ꓗꓪ ꓓꓰ ꓖꓴ ꓕꓲ ꓘꓶꓽˍ ꓟꓲ ꓟꓽ ꓙꓳ ꓟ ꓔꓯ ꓡꓳꓸ ꓠꓬꓲˍ ꓠꓬ ꓚꓵ ꓚꓵ ꓟ ꓓꓳꓹ ꓟꓴ ꓒꓵꓽ ꓢꓴ ꓕꓲ ꓣꓳ ꓥ ꓡꓳ ꓐꓰ ꓣꓳ ꓥ ꓟꓲ ꓢꓲ ꓪꓽ ꓓꓻˍ ꓡꓳ꓿ ꓮ ꓟꓶ ꓟ ꓣꓳ ꓦꓬꓼ ꓠꓬꓲ ꓗꓪ ꓔꓱꓹ ꓠꓬ ꓕꓯ ꓪꓴ-ꓢ ꓠꓬ ꓬꓳ-ꓐꓰ ꓔꓯ ꓞꓳ ꓜꓴꓻ ꓢꓴ ꓟꓲꓽ ꓙꓬ ꓗꓪ ꓓꓳꓹ ꓟꓴ ꓖꓶ ꓠꓲꓹ ꓫꓵˍ ꓟ ꓡꓰ ꓐꓰ ꓣꓳ ꓔꓯ ꓥ ꓟꓲ ꓪꓴ-ꓢ ꓠꓬ ꓓꓳꓹ ꓟꓴ ꓖꓶ ꓠꓲꓹ ꓫꓵˍ ꓟ ꓪꓴ-ꓢ ꓥ ꓡꓳ꓿ ꓣꓳ ꓔꓯ ꓥ ꓟꓲ ꓪꓴ-ꓢ ꓠꓬ ꓮꓽ ꓘꓶꓸ ꓐꓰ ꓒꓵꓽˍ ꓟ ꓠꓲꓹ ꓘꓪ ꓫꓵˍ ꓟ ꓦ ꓡꓱ ꓐꓳ ꓠꓲꓹ ꓫꓵˍ ꓟ ꓪꓴ-ꓢ ꓥ ꓟ ꓔꓯ ꓔꓱꓹ ꓟꓳ ꓪ ꓓ꓿ ꓖꓳ ꓟ ꓑꓶꓸ ꓓꓴ ꓬꓳ-ꓐꓰ ꓬꓲ ꓙꓵꓻ ꓠꓲꓹ ꓕꓱ ꓟ ꓗꓪ ꓐꓰ ꓣꓳ ꓔꓯ ꓢꓳ ꓓꓴ ꓢꓳ ꓣꓳ ꓓꓴ ꓠꓬ ꓮ ꓡꓲ ꓫꓵꓽ ꓙꓳˍ ꓐꓰ ꓠꓬ ꓣꓳ ꓤꓲ ꓠꓯꓸꓼ ꓗꓪ ꓥ ꓟꓲ ꓬꓳ-ꓐꓰˍ ꓡꓰ ꓐꓰ ꓪꓴ-ꓢ ꓔꓯ ꓙꓵꓻˍ ꓟ ꓔꓯ ꓟꓴ ꓗꓪ ꓙꓵꓻ ꓐ ꓡ ꓠꓹ ꓟ ꓐꓱ ꓣꓳ ꓙꓵꓻ ꓠꓲꓹ ꓕꓱ ꓟ ꓠꓬ ꓪꓴ-ꓢ ꓔꓯ ꓙꓵꓻ ꓗꓷ ꓠꓬ ꓕꓱ ꓡꓱˍ ꓐꓰ ꓟꓽ ꓖꓴ ꓡꓰ ꓪꓴ-ꓢ ꓔꓯ ꓙꓵꓻ ꓗꓷ ꓠꓬ ꓙꓵꓻ ꓠꓲꓹ ꓕꓱ ꓟ ꓗꓪ ꓐꓰ ꓡꓯꓼ ꓫꓵ ꓣꓳ ꓙꓵꓻ ꓠꓲꓹ ꓕꓱ ꓟ ꓔꓯ ꓒꓵꓽˍ ꓟ ꓕꓲ ꓕꓲ ꓗꓪ ꓑꓲ ꓡ ꓠꓹ ꓟ ꓐꓱ ꓠꓬ ꓙꓵꓻ ꓠꓲꓹ ꓕꓱ ꓟ ꓔꓯ ꓣꓳ ꓢ ꓒꓵꓽ ꓗꓴꓸ ꓠ ꓗꓹ ꓡꓳ꓿ ꓬꓳ-ꓐꓲ ꓡꓰ ꓐꓰ ꓪꓴ-ꓢ ꓟꓲ ꓙꓬ ꓗꓪ ꓓꓰ ꓖꓴ ꓟꓽ ꓙꓳ ꓠ ꓞꓲ ꓢꓯꓸ ꓔꓯ ꓐ ꓡ ꓠꓹ ꓟ ꓐꓱ ꓠꓬ ꓙꓵꓻ ꓠꓲꓹ ꓕꓱ ꓟ ꓑꓶꓸ ꓓꓴˍ ꓡꓰ ꓥ ꓐꓷˍ ꓐꓰ ꓕꓱ ꓡꓱ ꓡꓳꓸ ꓟꓳ ꓪ ꓓ꓿ ꓖꓳ ꓟ ꓑꓶꓸ ꓓꓴ ꓠꓲꓹ ꓠꓵ ꓟ ꓫꓬꓹ ꓧꓪ ꓐꓴ ꓪꓴ-ꓢ ꓠꓬ ꓬꓳ-ꓐꓲ ꓔꓯ ꓞꓳ ꓜꓴ ꓢꓴ ꓟꓲ ꓙꓬ ꓗꓪ ꓠꓲꓹ ꓪꓴꓽ ꓪꓴꓽ ꓡꓰ ꓟꓬꓱ ꓓꓳꓽ ꓙꓳ ꓙꓳˍ ꓡꓰ ꓓꓳꓹ ꓟꓴ ꓖꓶˍ ꓟ ꓡꓰ ꓐꓰ ꓣꓳ ꓔꓯ ꓥ ꓟꓲ ꓓꓳꓹ ꓟꓴ ꓖꓶ ꓠꓲꓹ ꓫꓵ ꓔꓬ ꓟ ꓪꓴ-ꓢ ꓥ ꓠꓬꓲ ꓣꓳ ꓙꓵꓻ ꓠꓲꓹ ꓔꓯ ꓥ ꓟꓲ ꓮꓽ ꓔꓳ ꓦ ꓦ ꓟꓳ ꓟꓳ ꓕꓽ ꓗꓷ ꓔ ꓡꓯ꓿ ꓙꓵꓻ ꓠꓲꓹ ꓕꓱ ꓟ ꓔꓯ ꓣꓳ ꓓꓳ ꓡ ꓢꓲ ꓠꓬꓲ ꓞꓳ ꓜꓴ ꓢꓴ ꓟꓲ ꓙꓬ ꓗꓪ ꓣꓳ ꓠꓬ ꓒꓬꓱꓼ ꓟꓬ ꓟꓶ ꓢꓴ ꓢ-ꓓꓯ ꓟꓲ ꓙꓬ ꓗꓪ ꓒꓬꓱꓼ ꓟꓬ ꓟꓶ ꓢꓴ ꓓꓳꓹ ꓟꓴ ꓖꓶ ꓒꓵꓽˍ ꓟ ꓟꓶ ꓢꓴ ꓞꓳ ꓤ ꓒꓱ ꓡ ꓝꓲ꓿ ꓪꓴ-ꓢ ꓬꓲ ꓤ ꓬꓲ ꓠꓱ ꓒꓱ ꓡ ꓝꓲ ꓡꓯ ꓐꓰ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓟ ꓥꓳ꓿ ꓮꓽ ꓙꓵ ꓢꓴ ꓕꓯꓽ ꓢꓲ ꓗꓪ ꓪꓴ-ꓢ ꓬꓲ ꓶ ꓥꓳ ꓙꓱꓽ ꓖꓶˍ ꓟ ꓘꓳ ꓣꓴ ꓟꓶ ꓡꓰ ꓝꓲ꓿